ꓞꓳ ꓤ ꓕꓲ ꓣꓳ ꓙꓳˍ ꓢꓲ ꓠꓲ ꓬꓲ ꓜꓽ ꓠꓬꓲꓽ ꓣꓳ ꓙꓳˍ ꓐꓷ꓿ ꓕꓲ ꓠꓬꓲ ꓙꓳˍ ꓕꓯ ꓠꓽ ꓠꓲ ꓜꓽ ꓣꓳ ꓠꓲ ꓬꓲ ꓒ ꓔꓯ ꓕꓱ ꓡꓱ ꓐꓯˍ ꓐꓷ꓿ ꓮ ꓐꓹ ꓐꓽꓳ꓾ ꓣꓳ ꓦꓲ ꓘꓴꓽ ꓗꓪ ꓥꓪ ꓟꓶ ꓙꓲꓽ ꓙꓳˍ ꓟ ꓡꓯꓼ ꓪ ꓪꓴꓸ ꓕꓲ ꓩꓴ ꓟ ꓠꓲ ꓥꓪ ꓔꓯ ꓖꓶ ꓡꓯ ꓐꓯ ꓠꓲ ꓓꓰꓽ ꓡ ꓐꓷ꓿ ꓪꓴꓸ ꓕꓽ ꓬꓲ ꓒ ꓠꓽ ꓠꓲ ꓦꓲ ꓘꓴꓽ ꓗꓪ ꓙꓳˍ ꓟ ꓖꓴꓽ ꓙꓴꓽ ꓟ ꓜꓽ ꓣꓳ ꓔꓯ ꓐꓱꓼ ꓩꓴ ꓗꓷ ꓪ꓿ ꓠꓬꓲ ꓢ ꓠꓬꓲ ꓗꓸ ꓠꓯꓸ ꓠꓲ ꓜꓽ ꓣꓳ ꓟ ꓠꓽ ꓠꓲ ꓬꓲ ꓙꓳˍ ꓟ ꓙꓲꓽ ꓪꓴꓸ ꓡꓰ ꓫꓪ ꓔꓯꓹ ꓔ ꓢꓲ ꓠꓲ ꓬꓲ ꓪꓽ ꓦꓲ ꓗꓪ ꓙꓳ ꓓꓳ ꓖꓰ ꓢꓲ ꓗꓪ ꓶꓻ ꓤ ꓟ ꓕꓲ ꓗꓴꓷꓼ ꓗꓪ ꓖꓰ ꓪ꓿ ꓪꓴꓸ ꓕꓽ ꓬꓲ ꓠꓽ ꓠꓲ ꓪꓴꓸ ꓗꓪ ꓮ ꓡꓲ ꓠꓲꓹ ꓫꓵ ꓖꓳ ꓡꓰ ꓒꓴ ꓟ ꓜꓱꓼ ꓛꓬ ꓠꓲ ꓜꓽ ꓒꓬꓹ ꓓꓳ ꓒꓬꓹ ꓠꓲ ꓪꓴꓸ ꓡꓰ ꓬꓲ ꓠꓬꓹ ꓐꓷ꓿ ꓪꓴꓸ ꓗꓪ ꓠꓬ ꓬꓲ ꓠꓲ ꓐꓯ ꓞꓲꓼ ꓫꓵꓽ ꓤ ꓪꓴꓽ ꓗꓹ ꓠꓲ ꓚꓲꓸ ꓬꓰ ꓑꓷ ꓗꓹ ꓠꓲ ꓙꓲ ꓒꓶꓽ ꓓꓳ ꓗꓹ ꓠꓲ ꓤ ꓟꓶ ꓤ ꓔꓯ ꓗꓹ ꓠꓬꓲ ꓗꓹ ꓠꓲ ꓟꓽ ꓙ ꓟ ꓟꓲ ꓫꓵꓸ ꓙꓲ ꓕꓱ ꓡꓱ ꓮꓽ ꓟꓯꓹ ꓬꓲ ꓠꓬꓹ ꓐꓷ꓿ ꓬꓲ ꓙꓳˍ ꓟ ꓚꓲ ꓪꓴꓸ ꓗꓪ ꓜꓱꓽ ꓖꓴ ꓡꓰ ꓓꓴ ꓪꓴꓸ ꓕꓲ ꓙꓲ ꓟ ꓠꓲ ꓪꓴꓸ ꓕꓲ ꓗꓴꓷꓼ ꓗꓪ ꓠꓲ ꓦꓲ ꓟꓶꓼ ꓘꓳꓼ ꓓꓳ ꓡ ꓪ꓿ ꓖꓳ ꓡꓱ ꓢꓲ ꓬꓲ ꓖꓶ ꓫꓪꓸ ꓡ ꓪ ꓕꓱ ꓦꓲ ꓟꓶꓼ ꓪꓴꓸ ꓔꓴ ꓡ ꓪ꓿ ꓮ ꓡꓲ ꓬꓰ ꓟꓽ ꓠꓺꓳ꓾ ꓮ ꓡꓲ ꓬꓰ ꓟꓽ ꓠꓻ ꓕꓽ ꓠꓲ ꓪꓴꓸ ꓕꓲ ꓟꓵꓽ ꓗꓪ ꓫꓵꓽ ꓑ ꓫꓬꓼ ꓕꓲ ꓦꓲ ꓙ ꓔꓯꓹ ꓪ ꓬꓰꓳ꓿ ꓪꓴꓸ ꓗꓪ ꓔꓯꓹ ꓕꓽ ꓠꓲ ꓪꓴꓸ ꓕꓲ ꓦꓲ ꓢꓴ ꓠꓬ ꓠꓲ ꓔꓯ ꓮ ꓪꓯꓼ ꓡꓳꓸ ꓖꓰ ꓝꓲ ꓪ꓿ ꓪꓴꓸ ꓕꓽ ꓬꓲ ꓠꓽ ꓠꓲ ꓦꓲ ꓟꓶꓼ ꓟ ꓑꓶꓸ ꓓꓴ ꓠꓲ ꓮ ꓪꓯꓼ ꓜꓽ ꓓꓴ ꓟ ꓜꓽ ꓠꓲꓹ ꓫꓵꓽ ꓫꓵ꓾ ꓮ ꓪꓯꓼ ꓜꓽ ꓟ ꓜꓽ ꓠꓲꓹ ꓫꓵꓽ ꓫꓵ꓿ ꓖꓳ ꓡꓱ ꓥ ꓟꓲ ꓜꓽ ꓓꓵꓽ ꓟꓽ ꓓ꓿ ꓗꓸ ꓠꓯꓸ ꓠꓲ ꓬꓲ ꓮ ꓙ ꓧꓪꓸ ꓛꓲ ꓡꓳ꓿ ꓬꓲ ꓠꓲꓹ ꓟ ꓘꓴꓽ ꓧꓪꓸ ꓛꓲ ꓡ ꓕꓽ ꓕꓱ ꓡꓱ ꓬꓲ ꓔꓱꓹ ꓬꓲ ꓕꓱ ꓡꓱ ꓐꓯ ꓠꓬꓲꓳ꓿ ꓪ ꓥꓪ ꓐꓹ ꓐ ꓦꓲ ꓗꓪ ꓠꓽ ꓛꓳ ꓑꓸ ꓐꓱ ꓫꓵꓽ ꓖꓶ ꓟꓯꓹ ꓠꓬꓲꓳ ꓫꓵꓽ꓿ ꓬꓲ ꓪꓽ ꓠꓽ ꓛꓳ ꓑꓸ ꓥ ꓟꓲ ꓜꓽ ꓓꓴ ꓓꓳꓻ ꓓꓴ ꓠꓬ ꓒ ꓡꓳꓼ ꓡꓳꓼ ꓡꓰ ꓢꓲ ꓜꓽ ꓜꓰꓻ ꓓꓳ ꓜꓰꓻ ꓡꓰꓳ ꓫꓵꓽ ꓥꓳ꓿ ꓖꓳ ꓡꓱ ꓥ ꓟꓲ ꓮ ꓟꓶ ꓥꓪ ꓠꓽ ꓕꓱ ꓗꓪ ꓕꓱ ꓦꓲ ꓡꓰ ꓦꓲ ꓟꓶꓼ ꓫꓵꓽ ꓡ ꓓꓴ ꓬꓳ꓿ ꓥꓪ ꓠꓽ ꓮ ꓡꓲ ꓥ ꓟꓲ ꓥꓪ ꓐꓹ ꓐ ꓙ ꓔꓲ ꓡꓽ ꓖꓰ ꓢꓲ ꓠꓲ ꓐꓹ ꓐꓽꓳ ꓥꓪ ꓠꓽ ꓪꓴ-ꓢ ꓔꓯ ꓖꓶ ꓛꓬ ꓬꓳ꓾ ꓠꓴ ꓔꓯ ꓖꓶ ꓛꓬ ꓬꓳ꓿ ꓕꓱ ꓡꓱ ꓗꓳꓸ ꓐꓳ ꓠꓽ ꓥꓪ ꓠꓽ ꓠꓴ ꓜꓽ ꓐꓯ ꓟꓽ ꓒꓵꓽꓳ꓿ ꓠꓴ ꓠꓲ ꓥꓪ ꓔꓯ ꓠꓴ ꓦꓲ ꓗꓪ ꓛꓳ ꓑꓸ ꓕꓲ ꓣꓳ ꓤ ꓕꓲ ꓡꓰ ꓢꓪꓽ ꓖꓴ ꓡꓯ ꓐꓯ ꓠꓲ ꓐꓯ ꓓꓴ ꓥꓳ ꓐꓯ ꓠꓲ ꓬꓲ ꓪꓴꓸ ꓡꓰ ꓓꓴꓽ ꓙꓽ ꓠꓬꓹ ꓪ꓿ ꓮ ꓕꓳ ꓕꓱ ꓡꓰ ꓓꓴꓽ ꓙꓽ ꓕꓱ ꓡꓰ ꓠꓬ ꓥꓳ꓿ ꓙꓽ ꓖꓴ ꓡꓯꓸ ꓕꓲ ꓕꓲ ꓣꓳ ꓟ ꓠꓲ ꓶꓻ ꓟ ꓗꓴꓷꓼ ꓪꓴꓸ ꓟ ꓔꓯ ꓧꓹ ꓗꓷ ꓢꓲ ꓕꓲ ꓗꓳ ꓬꓲ ꓐꓹ ꓐ ꓠꓬꓲ ꓟ ꓗꓪ ꓬꓲ ꓡꓺꓳ ꓕꓱ꓿ ꓪꓴꓸ ꓕꓽ ꓦꓲ ꓗꓪ ꓛꓲ ꓡ ꓓꓰꓽ ꓓꓴ ꓕꓲ ꓑꓹ ꓟ ꓠꓽ ꓠꓲ ꓬꓲ ꓐꓹ ꓐ ꓔꓯ ꓜꓲꓽ ꓪ꓿ ꓪꓴꓸ ꓕꓽ ꓬꓲ ꓐꓹ ꓐ ꓠꓬ ꓬꓲ ꓔꓯ ꓫꓸ ꓠꓬꓲ ꓙꓽ ꓠꓲ ꓟꓲꓸ ꓙꓬ ꓗꓪ ꓔꓷꓹ ꓡ ꓢꓲ ꓠꓲ ꓪꓴꓽ ꓦ ꓢꓲ ꓬꓲ ꓔꓯ ꓟꓽ ꓠꓽ ꓠꓹ ꓪꓴꓸ ꓡꓰ ꓐꓳ ꓖꓶ ꓪ꓿ ꓪꓴꓸ ꓟ ꓕꓲ ꓡꓰ ꓟꓽ ꓞꓳ ꓕꓱ ꓡꓱ ꓐꓯꓳ꓿ ꓥꓪ ꓜꓽꓳ꓾ ꓥꓪ ꓜꓽꓳ꓾ ꓠꓴ ꓔꓲ ꓥ ꓪꓯ ꓐꓯ ꓠꓲ ꓪꓴꓸ ꓡꓰ ꓐꓯꓳ꓿ ꓪꓴꓸ ꓕꓽ ꓬꓲ ꓜꓽ ꓟ ꓠꓲ ꓐꓯ ꓟ ꓥꓳ꓾ ꓥꓪ ꓥꓳ ꓐꓯ ꓠꓲ ꓪꓴꓸ ꓡꓰ ꓐꓯ ꓪ꓿ ꓪꓴꓸ ꓕꓽ ꓬꓲ ꓜꓽ ꓟ ꓠꓲ ꓝꓮꓲ ꓮ ꓡꓲ ꓐꓯ ꓥ꓿ ꓐꓹ ꓐꓽꓳ꓾ ꓥꓪ ꓠꓽ ꓟꓲꓽ ꓪꓳꓼ ꓔꓯ ꓖꓶ ꓛꓬ ꓡꓰ ꓪ꓾ ꓠꓴ ꓔꓯ ꓖꓶ ꓛꓬ ꓡꓰ ꓪ꓿ ꓮ ꓟꓶ ꓗꓳꓸ ꓐꓳ ꓠꓽ ꓥꓪ ꓠꓽ ꓠꓴ ꓜꓽ ꓬꓰ ꓟꓽ ꓒꓵꓽꓳ ꓐꓯ ꓠꓲ ꓪꓴꓸ ꓡꓰ ꓐꓯ ꓪ꓿ ꓖꓳ ꓡꓱ ꓥ ꓟꓲ ꓬꓲ ꓐꓹ ꓐ ꓠꓽ ꓠꓲ ꓡꓯꓼ ꓧꓪ ꓢꓲ ꓠꓲ ꓬꓲ ꓛꓳ ꓑꓸ ꓪ ꓔꓯ ꓔꓯ ꓝꓲ ꓢꓲ ꓠꓲ ꓠꓲꓹ ꓞ ꓖꓳ ꓢ ꓮꓸ ꓓꓲ ꓙꓲˍ ꓟ ꓐꓯ ꓞꓲ ꓟ ꓣꓴ ꓢꓲ ꓠꓲ ꓥꓪ ꓜꓽ ꓔꓯ ꓖꓶ ꓖꓪ꓿ ꓝꓮꓲ ꓪꓴꓸ ꓟ ꓕꓲ ꓡꓰ ꓟꓽ ꓞꓳ ꓕꓱ ꓬꓲ ꓡꓯꓼ ꓠꓬꓲ ꓗꓷ ꓗꓪ ꓡꓯꓼ ꓠꓬꓲ ꓗꓷ ꓖꓶ ꓟꓽ ꓙꓳˍ ꓐꓴ꓿